ꓕꓲ ꓟꓵ ꓡꓰ ꓕꓲ ꓟꓽ ꓗꓪ ꓔꓬ ꓟ ꓠꓲꓹ ꓠꓴ ꓟ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓤꓯꓼ ꓕꓲ ꓧꓶ ꓮ ꓐꓹ ꓮ ꓟ ꓣꓱꓽ ꓛꓰ ꓠꓽ ꓤ ꓠꓱ ꓤ ꓐꓴ ꓕꓯ ꓢꓲ ꓗꓪ ꓪꓴꓽ ꓓꓲ ꓡꓰꓳ ꓐꓯ ꓟ ꓕꓱ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓢꓲꓽ ꓫꓬ ꓕꓳ ꓶ ꓗꓪ ꓠꓴ ꓪꓽ ꓮ ꓐꓹ ꓮ ꓟ ꓔꓯ ꓒꓴ ꓐꓰ ꓐꓯ ꓔ ꓡꓳ꓿ ꓬꓲ-ꓩꓴ-ꓢꓳ ꓕꓳ ꓶ 6 ꓕꓱ 1 ꓞꓲ ꓗꓪ ꓐꓰ 3 ꓞꓲ ꓗꓪ ꓡꓳꓸ ꓠꓬꓲ ꓠꓬ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓮ ꓐꓹ ꓮ ꓟ ꓔꓯ ꓒꓴ ꓕꓱ ꓡꓱ ꓬꓰˍ ꓟ ꓠꓬ ꓜꓳꓽˍ ꓟ ꓥ ꓡꓳ꓿ ꓙ ꓟꓳ ꓘꓶꓽ ꓕꓱ ꓞꓹ ꓟ ꓕꓴ ꓪꓽ ꓬꓲ ꓪꓴꓸ ꓕꓲ ꓙꓱ ꓗꓪ ꓠꓴ ꓪꓽ ꓶꓼ ꓙꓳ ꓫꓱꓹ ꓙꓳ ꓠꓹ ꓟ ꓐꓰ ꓟꓲ ꓠꓯ ꓗꓪ ꓜꓶꓻ ꓙꓳ ꓟꓬ ꓙꓳ ꓠꓹ ꓟ ꓠꓴ ꓪꓽ ꓮ ꓐꓹ ꓮ ꓟ ꓔꓯ ꓒꓴ ꓐꓰ ꓐꓯ ꓔ ꓡꓳ꓿ ꓮ ꓐꓹ ꓮ ꓟ ꓔꓯ ꓣꓱꓽ ꓙ ꓔꓳꓹ ꓙ ꓢꓴ ꓠꓽ ꓮ ꓕꓯ ꓟꓲ ꓟꓽ ꓫꓸ ꓡꓰ ꓐꓰ ꓐꓯ ꓔ ꓟ ꓙꓳˍ ꓡꓳ꓿ ꓕꓲ ꓗ ꓕꓲ ꓧꓪꓹ ꓗꓪ ꓣꓳ ꓬꓲꓻ ꓐ ꓡ ꓟ ꓗꓪ ꓐꓰ ꓮ ꓐꓹ ꓮ ꓟ ꓕꓯ ꓢꓲ ꓗꓪ ꓣꓳ ꓮ ꓡꓲ ꓗꓪ ꓛꓲ ꓫꓸ ꓟꓳ ꓗꓴˍ ꓟ ꓢꓶꓸ ꓗꓴˍ ꓟ ꓒꓴ ꓗꓹ ꓬꓰ ꓗꓴˍ ꓟ ꓔꓯ ꓔꓯ ꓟꓳꓸ ꓖꓶ ꓔꓬ ꓡꓳ꓿ ꓮ ꓐꓹ ꓮ ꓟ ꓣꓱꓽ ꓛꓰ ꓠꓽ ꓤ ꓠꓱ ꓤ ꓐꓴ ꓕꓯ ꓢꓲ ꓗꓪ ꓪꓴꓽ ꓓꓲ ꓡꓰꓳ꓿ ꓟꓲ ꓠꓯ ꓗꓪ ꓮ ꓐꓹ ꓮ ꓟ ꓡꓰ ꓐꓰ ꓣꓳ ꓔꓯ ꓠꓲꓹ ꓠꓴ ꓢꓴ ꓟꓽ ꓔꓬ꓿ ꓣꓳ ꓠꓻ ꓓꓴ ꓒꓬꓽ ꓓꓴ ꓙꓳˍ ꓕꓯ ꓥ ꓟꓲ ꓣꓳ ꓔꓯ ꓬꓲꓻ ꓙ ꓢꓴ ꓠꓽ ꓮ ꓐꓹ ꓮ ꓟ ꓡꓰ ꓥ ꓡꓳ꓿ ꓮ ꓐꓹ ꓮ ꓟ ꓠꓴ ꓠꓲꓹ ꓠꓬ ꓓꓴꓽ ꓙꓽ ꓟꓶ ꓓꓴ ꓥ ꓡꓳ꓿ ꓢꓴ ꓡꓰ ꓠꓴ ꓟꓽ ꓐ ꓡ ꓟ ꓠꓴ ꓠꓲꓹ ꓔꓯ ꓣꓳ ꓮ ꓐꓹ ꓮ ꓟ ꓠꓬ ꓖꓶ ꓐ ꓡ ꓟ ꓥ ꓡꓳ꓿ ꓮ ꓐꓹ ꓮ ꓟ ꓐꓴ ꓠꓯꓸꓼ ꓗꓪ ꓓꓴꓽ ꓙꓽ ꓟꓶ ꓓꓴ ꓮ ꓟꓬ ꓗꓪ ꓛꓲ ꓙꓳˍ ꓥ ꓟꓲ ꓪꓽ ꓢꓴ ꓐꓽ ꓠꓲꓽ ꓔꓬ ꓟ ꓥ ꓡꓳ꓿ ꓮ ꓟꓬ ꓗꓪ ꓛꓲ ꓪꓴꓽ ꓧꓶˍ ꓡ ꓐꓰ ꓥ ꓟꓲ ꓤ ꓠꓱ ꓤ ꓐꓴ ꓐꓱ ꓶ ꓢꓯꓼ ꓕꓴˍ ꓟ ꓥ ꓡꓳ꓿ ꓟꓽ ꓤ ꓟꓽ ꓬꓰ ꓖꓶ ꓤ ꓡ ꓟ ꓠꓬ ꓣꓳ ꓔꓯ ꓮꓽ ꓘꓶꓻ ꓠꓲꓹ ꓠꓴˍ ꓟ ꓪꓴꓸ ꓠꓬꓲ ꓥ ꓡꓳ꓿ ꓗꓳ ꓟ ꓑꓶꓸ ꓓꓴ ꓣꓳ ꓮ ꓐꓹ ꓮ ꓟ ꓔꓯ ꓒꓴ꓾ ꓣꓳ ꓑꓶꓸ ꓓꓴ ꓮ ꓐꓹ ꓮ ꓟ ꓟꓬ ꓐꓲ ꓕꓽ ꓓꓳ ꓡꓰ ꓝꓲ꓾ ꓣꓳ ꓑꓶꓸ ꓓꓴ ꓮ ꓕꓯ ꓟꓲ ꓗ ꓛꓲ ꓡꓰ ꓝꓲ꓿ ꓮ ꓐꓹ ꓮ ꓟ ꓐꓱ ꓶ ꓮ ꓕꓯ ꓟꓲ ꓪꓽ ꓘꓴ ꓙ꓿ ꓮ ꓐꓹ ꓮ ꓟ ꓣꓱꓽ ꓛꓰ ꓠꓽ ꓤ ꓠꓱ ꓤ ꓐꓴ ꓕꓯ ꓢꓲ ꓗꓪ ꓪꓴꓽ ꓓꓲ ꓡꓰꓳ꓿ ꓮ ꓐꓹ ꓮ ꓟ ꓔꓯ ꓣꓱꓽ ꓙ ꓔꓳꓹ ꓙ ꓢꓴ ꓠꓽ ꓮ ꓕꓯ ꓟꓲ ꓟꓽ ꓫꓸ ꓡꓰ ꓐꓰ ꓐꓯ ꓔ ꓟ ꓥ ꓡꓳ꓿ ꓠ ꓡꓳ ꓘꓴ ꓓꓻ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿